ꓮꓽ ꓙꓵ ꓢꓴ ꓧꓪ ꓧꓪ ꓐꓬ ꓗꓴ ꓠꓲꓹ ꓐꓯ ꓘꓶ ꓕꓲ ꓟ ꓐꓯ ꓗꓹ ꓢꓯꓼ ꓠꓲ ꓟꓲ ꓕꓯꓽ ꓢꓲ ꓦꓬꓼ ꓠꓬꓲ ꓗꓪ ꓣꓳ ꓡꓲ ꓢꓴ ꓟ ꓪꓴꓸ ꓥ ꓟꓲ ꓬꓲ ꓢꓲ ꓒꓽ ꓖꓶ ꓠꓲ ꓧꓪ ꓟꓶ ꓟꓽ ꓓ ꓟ ꓡꓰ ꓐꓰ ꓗꓷ ꓡ ꓥ꓿ ꓖꓳ ꓟ ꓑꓶꓸ ꓓꓴ ꓠꓲ ꓮꓸ ꓫꓵ ꓑꓶꓸ ꓓꓴ ꓕꓲ ꓡꓰ ꓗꓷ ꓡ ꓥ ꓐꓯ ꓕꓯ ꓠꓬꓲ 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 ꓐꓯ ꓕꓯ ꓣꓳ ꓡꓲ ꓢꓴ ꓗꓳ ꓡꓳ ꓗꓪ ꓠꓯꓸ ꓥ꓿ ꓮꓸ ꓫꓵ ꓑꓶꓸ ꓓꓴ ꓕꓲ ꓡꓰ ꓗꓷ ꓡ ꓥ ꓐꓯ ꓕꓯ ꓔꓯ ꓥꓳ ꓐꓯ ꓕꓯ ꓞꓳ ꓑ ꓤ ꓟ ꓕꓲ ꓦꓬꓼ ꓣꓳ ꓠꓬꓲ ꓐꓯ ꓡꓯ꓿ ꓕꓲ ꓦꓬꓼ ꓣꓳ ꓠꓬꓲ ꓟ ꓗꓪ ꓠꓬꓲ ꓠꓬꓲ ꓟ ꓦꓬꓼ ꓠꓬꓲ ꓗꓪ ꓠꓯ ꓜꓽ ꓒ ꓓꓳ ꓒ ꓬꓰ ꓒꓲ ꓬꓰ ꓓꓳ ꓢꓴ ꓟ 40 ꓣꓳ ꓛꓲ ꓗꓷ ꓬꓰ ꓥ꓿ 40 ꓣꓳ ꓛꓲ ꓕꓲ ꓦ ꓟ ꓗꓪ ꓙꓳ 40 ꓟ ꓣꓳ ꓓꓳ ꓩꓴ ꓐꓯ ꓠꓯ ꓮ ꓟꓶ 60 ꓣꓳ ꓮ ꓜꓲ ꓣꓳ꓿ ꓮ ꓕꓯ 60 ꓣꓳ ꓟ ꓗꓪ ꓚꓳ ꓠꓲ ꓮ ꓛꓬꓼ ꓟ ꓬꓲ ꓙꓳ ꓟ ꓥ ꓕꓲ ꓦ ꓗꓪ ꓚꓳ 20 ꓣꓳ ꓟ ꓠꓯ ꓮ ꓛꓬꓼ ꓬꓲ ꓙꓳ ꓕꓲ ꓗꓷ ꓡꓰ ꓪ꓿ ꓦꓲ ꓢꓲ ꓟ ꓣꓳ ꓠꓲꓹ ꓟ ꓫꓵ ꓠꓬꓲ ꓠꓬꓲ ꓟ ꓦꓬꓼ ꓠꓬꓲ ꓗꓪ ꓗꓳ ꓡ ꓟ ꓦꓬꓼ ꓠꓬꓲ ꓗꓪ ꓮ ꓛꓬꓼ ꓠꓽ ꓟ ꓠꓬ ꓮ ꓡꓲ ꓖꓶ ꓠꓬꓲ ꓠꓬꓲ ꓦꓬꓼ ꓠꓬꓲ ꓗꓪ ꓠꓯ ꓮ ꓛꓬꓼ ꓟ ꓬꓲ ꓙꓳ ꓟ ꓗꓷ ꓕꓶ ꓟ ꓥ ꓕꓲ ꓡꓰ ꓗꓷ ꓡ ꓟ ꓑꓶꓸ ꓓꓴ ꓠꓲ 20 ꓣꓳ ꓟ ꓠꓬ ꓦꓲ ꓢꓲ ꓟ ꓧꓪ ꓠꓹ ꓟ ꓠꓬ ꓟꓽ ꓓꓴ ꓙꓽ ꓖꓬꓳ꓿ ꓕꓲ ꓮ ꓢꓲ ꓒ 60 ꓣꓳ ꓙꓳ 20 ꓣꓳ ꓣꓳ ꓓꓳ ꓩꓴ ꓕꓯ ꓮ ꓟꓶ 40 ꓣꓳ ꓙꓳ꓿ ꓕꓲ ꓦ ꓣꓳ ꓟ ꓙꓳ 40 ꓣꓳ ꓙꓳ꓿ ꓕꓲ ꓦ ꓟ ꓗꓪ ꓙꓳ ꓠꓲ 40 ꓣꓳ ꓙꓳ ꓕꓯ ꓖꓳ 40 ꓣꓳ ꓟ ꓗꓪ ꓐꓰ 20 ꓣꓳ ꓠꓬ ꓮꓸ ꓫꓵ ꓗꓷ ꓡꓰ ꓥ ꓐꓯ ꓕꓯ ꓠꓬ ꓢꓴ ꓔꓯ ꓢꓴ ꓫꓵꓽ ꓔꓯ ꓠꓲꓹ ꓛꓵꓽ ꓠꓴ ꓟ ꓥ꓿ ꓣꓳ ꓡꓲ ꓢꓴ ꓟ ꓠꓽ ꓬꓲ ꓟꓶꓽ ꓠꓷꓹ ꓟꓲꓽ ꓠꓲ ꓟꓽ ꓥ꓾ ꓠꓸ ꓟꓲ ꓠꓲ ꓟꓽ ꓓ ꓐꓯ ꓢꓲ ꓠꓲ ꓢꓴ ꓫꓵꓽ ꓔꓯ ꓣꓳ ꓠꓲꓹ ꓫꓵˍ ꓟ꓾ ꓢꓴ ꓫꓵꓽ ꓔꓯ ꓧꓪ ꓠꓲꓹ ꓫꓵˍ ꓟ꓿ ꓖꓳ 40 ꓣꓳ ꓗꓪ ꓚꓳ ꓠꓲ 20 ꓣꓳ ꓟ ꓠꓬ ꓢꓴ ꓫꓵꓽ ꓔꓯ ꓧꓪ ꓣꓳ ꓠꓲꓹ ꓐꓯ ꓫꓵꓽ ꓔꓯ ꓮ ꓕꓯ ꓝꓮꓲ 20 ꓣꓳ ꓮ ꓜꓲ ꓣꓳ ꓕꓲ ꓦ ꓣꓳ ꓗꓪ ꓚꓳ ꓠꓲ 20 ꓣꓳ ꓮ ꓜꓲ ꓣꓳ ꓫꓬ ꓟ ꓪꓴꓸ ꓟ ꓣꓳ ꓓꓳ ꓩꓴ ꓕꓯ 20 ꓣꓳ ꓕꓯ ꓠꓬ 20 ꓣꓳ ꓟ ꓗꓪ ꓚꓳ ꓠꓲ 10 ꓣꓳ ꓠꓬ ꓣꓳ ꓡꓲ ꓢꓴ ꓞꓳ ꓑ ꓤ ꓐꓴ 10 ꓣꓳ ꓕꓲ ꓟ ꓠꓬ 15 16 ꓟ ꓜꓯꓼ ꓥ꓿ ꓮꓸ ꓫꓵ ꓖꓶ ꓠꓲ ꓢꓴ ꓚꓬꓸ ꓓꓰꓽ ꓜꓽ ꓠꓲꓹ ꓫꓵ꓾ ꓢꓴ ꓚꓬꓸ ꓓꓰꓽ ꓖꓲ ꓠꓲꓹ ꓫꓵ꓾ ꓢꓴ ꓚꓬꓸ ꓚꓬꓴ ꓓꓰꓽ ꓜꓽ ꓠꓲꓹ ꓫꓵ꓾ ꓚꓲ ꓛꓬ ꓒꓴ ꓠꓯ ꓓꓳ ꓠꓲꓹ ꓟꓽ ꓫꓵ꓿ 15 16 ꓟ ꓜꓯꓼ ꓟ ꓕꓲ ꓦ ꓣꓳ ꓗꓪ ꓚꓳ ꓠꓲ 10 ꓣꓳ ꓛꓲ ꓠꓬ ꓕꓲ ꓡꓰ ꓠꓬꓹ ꓥ꓿ ꓡꓰ ꓢꓴ ꓐꓴ ꓞꓲ ꓠꓲ ꓫꓵꓻ ꓫꓵ ꓥ꓾ ꓬꓲ ꓜꓽ ꓓꓴ ꓡꓰ ꓪꓴꓽ ꓟꓽ ꓣꓱꓽ ꓫꓵ꓾ ꓬꓲ ꓖꓪꓽ ꓓꓴ ꓡꓰ ꓪꓴꓽ ꓟꓽ ꓣꓱꓽ ꓫꓵ꓿ ꓞꓲ ꓠꓲ ꓪꓴꓽ ꓔꓯ ꓕꓲ ꓣꓱꓽ ꓫꓵ꓿ ꓕꓲ ꓡꓰ ꓙꓳ ꓣꓳ ꓡꓲ ꓢꓴ ꓗꓳ ꓗꓪ ꓥ ꓟꓲ ꓞꓳ ꓑ ꓤ ꓐꓴ ꓥ꓿ ꓪꓴꓸ ꓡꓯ ꓖꓳ ꓔꓶ ꓔꓯ ꓦꓲ ꓢꓲ ꓟ ꓬꓲ ꓖꓲ ꓠꓲ ꓦꓲ ꓢꓲ ꓒ ꓬꓲ ꓖꓲ ꓠꓲ ꓟꓽ ꓫꓵ ꓟ ꓢꓯꓼ ꓣꓳ ꓤ ꓟꓳ ꓤ ꓐꓴ ꓥ꓿ ꓪꓴꓸ ꓔ ꓖꓳ ꓖꓶ ꓞꓲ ꓣꓳ ꓟ ꓓꓶ ꓡꓳ ꓩꓴ ꓞꓲ ꓣꓳ ꓟ ꓓꓶ ꓡꓳ ꓩꓴ ꓕꓯ ꓮ ꓟꓶ ꓠꓬꓲ ꓟ ꓜꓲ ꓬꓰ ꓥ ꓐꓯ ꓕꓯ ꓠꓬ ꓮ ꓟꓶ ꓠꓬꓲ ꓥꓪ ꓥꓪ ꓞꓲ ꓣꓳ ꓟ ꓗꓪ ꓚꓳ ꓠꓲ ꓓꓶ ꓡꓳ ꓩꓴ ꓕꓯ ꓞꓲ ꓣꓳ ꓜꓲ ꓣꓳ ꓕꓲ ꓦ ꓣꓳ ꓗꓪ ꓚꓳ ꓞꓲ ꓣꓳ ꓮ ꓡꓯ ꓞꓲ ꓣꓳ ꓜꓲ ꓕꓯ ꓞꓲ ꓣꓳ ꓟ ꓗꓪ ꓚꓳ ꓥꓪ ꓣꓳ ꓟ ꓝꓮꓲ ꓕꓲ ꓧꓪ ꓥꓪ ꓣꓳ ꓟ ꓠꓬ ꓐꓲ ꓢꓲ ꓔꓯ ꓟꓽ ꓘꓴ ꓮ ꓗꓪ ꓛꓲ ꓡꓰ ꓪꓽ ꓜꓴ ꓡ ꓞꓳ ꓡꓰ ꓮ ꓗꓪ ꓛꓲ ꓡꓰ ꓠꓲ ꓬꓲ ꓟꓳ ꓕꓲ ꓘꓶ ꓒꓬꓹ ꓟꓽ ꓗꓴ ꓬꓲ ꓟꓳ ꓕꓲ ꓘꓶ ꓦꓲ ꓟꓽ ꓗꓴ ꓐꓲ ꓐꓬ ꓖꓪ ꓟꓽ ꓗꓴ ꓪꓽ ꓜꓴ ꓡ ꓞꓳ ꓡꓰ ꓬꓲ ꓞꓲ ꓫꓵ ꓡꓰ ꓕꓲ ꓫꓵ ꓪꓴꓸ ꓡꓰ ꓔ ꓢꓲ ꓟ ꓣꓳ ꓡꓰ ꓢꓴ ꓐꓴ ꓕꓲ ꓦ ꓣꓳ ꓗꓪ ꓚꓳ ꓠꓲ ꓐꓯ ꓕꓽ ꓠꓬ ꓥꓪ ꓣꓳ ꓛꓲ ꓟꓯ ꓖꓳ ꓡꓱ ꓠꓬꓹ ꓫꓵ ꓪꓽ ꓜꓴ ꓡ ꓞꓳ ꓡꓰ ꓧꓪ ꓒꓴ ꓟ ꓛꓲ ꓡꓰ ꓠꓲ ꓮꓸ ꓫꓵ ꓟꓴ ꓗꓪ ꓛꓲ ꓡꓰ ꓠꓲ ꓮ ꓗꓪ ꓛꓲ ꓡꓰ ꓠꓲ ꓑꓬꓱ ꓡꓯ ꓟꓽ ꓗꓴ ꓓꓳ ꓫꓬ ꓠꓯ ꓥ꓿ ꓪꓴꓸ ꓫꓵ ꓟ ꓥꓪ ꓣꓳ ꓛꓲ ꓕꓲ ꓡꓰ ꓠꓬ ꓥ꓿ ꓐꓲ ꓢꓲ ꓔꓯ ꓟꓽ ꓗꓴ ꓫꓵ ꓥ꓾ ꓢꓲ ꓔꓯ ꓟꓽ ꓗꓴ ꓫꓵ ꓥꓪ ꓣꓳ ꓛꓲ ꓕꓲ ꓡꓰ ꓗꓷ ꓕꓯ ꓪꓴꓸ ꓟ ꓥꓪ ꓣꓳ ꓥ ꓟꓲ ꓓꓶ ꓡꓳ ꓩꓴ ꓓꓶ ꓡꓳ ꓩꓴ ꓕꓯ ꓮ ꓟꓶ ꓥꓪ ꓣꓳ ꓠꓬꓲ ꓮ ꓟꓶ ꓥꓪ ꓣꓳ ꓜꓲ ꓣꓳ ꓕꓲ ꓦ ꓣꓳ ꓗꓪ ꓚꓳ ꓥꓪ ꓣꓳ ꓜꓲ ꓕꓯ ꓥꓪ ꓣꓳ ꓟ ꓗꓪ ꓚꓳ ꓠꓲ ꓢ ꓣꓳ ꓟ ꓔꓱꓹ ꓠꓬꓲ ꓕꓯ ꓢ ꓣꓳ ꓟ ꓥ ꓟꓲ ꓠꓻ ꓫꓵ ꓙꓳ ꓢꓴ ꓗꓷ ꓬꓰ ꓐꓷ꓿ ꓠꓻ ꓫꓵ ꓕꓲ ꓟ ꓥꓳ ꓐꓯ ꓠꓬ ꓫꓵ ꓥ ꓐꓯ ꓕꓯ ꓙꓳ TB ꓣꓳ ꓖ ꓙꓳ ꓢꓴ ꓙꓳ ꓥ ꓠꓬ ꓮ ꓡꓲ ꓥ ꓢꓲ ꓛꓳ ꓔꓱꓹ ꓛꓳ ꓙꓳ ꓢꓴ ꓥ ꓙꓳ ꓞꓳ ꓑ ꓤ ꓟ ꓕꓲ ꓦ ꓣꓳ ꓗꓪ ꓚꓳ ꓠꓲ ꓥꓪ ꓣꓳ ꓛꓲ ꓟ ꓕꓲ ꓡꓰ ꓗꓷ ꓬꓰ ꓐꓷ꓿ ꓪ ꓔꓯ ꓖꓳ ꓥꓪ ꓣꓳ ꓟ ꓥ ꓟꓲ ꓓꓶ ꓡꓳ ꓩꓴ ꓔꓯ ꓠꓬꓲ ꓣꓳ ꓜꓲ ꓣꓳ ꓟꓶ ꓞꓳ ꓑ ꓠꓬꓲ ꓣꓳ ꓜꓲ ꓣꓳ ꓠꓴ ꓢꓲ ꓠꓹ ꓟ ꓣꓳ ꓤ ꓟꓶ ꓤ ꓢꓲ ꓠꓹ ꓟ ꓠꓬꓲ ꓣꓳ ꓜꓲ ꓣꓳ꓿ ꓪ ꓔꓯ ꓖꓳ ꓠꓬꓲ ꓣꓳ ꓜꓲ ꓕꓯ ꓖꓳ ꓠꓬꓲ ꓣꓳ ꓟ ꓡꓰ ꓣꓳ ꓔꓯ ꓔꓱꓹ ꓠꓬꓲ ꓟ ꓔꓱꓹ ꓠꓬꓲ ꓟ ꓢꓲ ꓣꓳ ꓔꓯ ꓠꓴ ꓡ ꓟ ꓠꓴ ꓡ ꓟ ꓢꓲ ꓥ ꓖꓳ ꓡꓱ ꓗꓷ ꓡ ꓕꓯ ꓮ ꓡꓲ ꓗꓷ ꓡ ꓥ ꓐꓯ ꓕꓯ ꓦ ꓢꓴ ꓫꓵ ꓔꓯ ꓠꓲꓸ ꓐꓯ ꓔꓯ ꓔꓱꓹ ꓠꓬꓲ ꓬꓰ ꓟ ꓟ ꓢꓲ ꓖꓳ ꓡꓱ ꓗꓷ ꓡ ꓕꓯ ꓠꓬꓲ ꓠꓬꓲ ꓣꓳ ꓤ ꓟꓶ ꓤ ꓐꓴ ꓥ ꓟꓲ ꓧꓪ ꓛꓲ ꓠ ꓗꓹ ꓐꓹ ꓟ ꓐꓯ ꓕꓯ ꓠꓬ ꓮꓸ ꓫꓵ ꓥ ꓐꓯ ꓕꓯ ꓠꓬ ꓖꓳ ꓠꓬꓲ ꓣꓳ ꓟ ꓗꓪ ꓚꓳ ꓠꓲ ꓦ ꓢ ꓟꓯꓼ ꓟ ꓕꓲ ꓣꓳ ꓗꓷ ꓬꓰ ꓐꓯ ꓟꓯꓼ ꓒ ꓕꓲ ꓣꓳ ꓗꓷ ꓬꓰ ꓐꓯ ꓕꓲ ꓣꓳ ꓜꓲ ꓣꓳ ꓕꓲ ꓣꓳ ꓜꓲ ꓣꓳ ꓕꓯ ꓠꓬ ꓕꓲ ꓣꓳ ꓜꓲ ꓕꓯ ꓠꓬ ꓕꓲ ꓣꓳ ꓟ ꓡꓰ ꓣꓳ ꓔꓯ ꓠꓴ ꓡ ꓟ ꓠꓴ ꓡ ꓟ ꓢꓲ ꓔꓱꓹ ꓠꓬꓲ ꓟ ꓔꓱꓹ ꓠꓬꓲ ꓟ ꓢꓲ ꓕꓲ ꓡꓰ ꓗꓷ ꓕꓯ ꓣꓳ ꓤ ꓟꓶ ꓤ ꓐꓴ ꓠꓬ ꓮ ꓡꓲ ꓠ ꓔ ꓥ ꓐꓯ ꓕꓯ ꓣꓳ ꓠꓴ ꓢꓲ ꓟ ꓔꓯ ꓣꓳ ꓠꓴ ꓢꓲ ꓟ ꓔꓯ ꓣꓳ ꓥ ꓟꓲ ꓠꓴ ꓠꓲꓹ ꓫꓸ ꓪ ꓖꓶ ꓕꓱ ꓗ ꓠ ꓔꓳ ꓫꓵ ꓥ ꓐꓷ ꓐꓯ ꓢꓲ ꓥ꓿ ꓗꓷ ꓠꓴ ꓠꓴ ꓔꓯ ꓖꓶ ꓥ ꓕꓲ ꓠꓲ ꓠꓴ ꓡꓰ ꓗ ꓡꓰ ꓓꓴ ꓙ ꓥ ꓐꓯ ꓠꓴ ꓪ ꓕꓯ ꓬꓲ ꓠꓲ ꓞꓳ ꓑ ꓤ ꓠꓱ ꓖꓶ ꓮ ꓥꓳ ꓐꓯ ꓡ ꓕꓯ ꓠꓴ ꓖꓶ ꓠꓸ ꓥ ꓖꓶ ꓠꓸ ꓠꓸ ꓢꓲ ꓠꓲ ꓥ ꓠꓸ ꓢꓲ ꓠꓲ ꓒꓴ ꓟ ꓠꓸ ꓢꓲ ꓠꓲ ꓦꓲ ꓕꓳ ꓗꓪ ꓔꓲ ꓚꓱꓹ ꓟ ꓬꓲ ꓡꓯ ꓐꓯ ꓠꓴ ꓖꓪ ꓙꓱ ꓡꓯ ꓧꓳ ꓠꓴ ꓔꓳ ꓫꓵ ꓥ ꓐꓷ ꓥ꓿ ꓟꓽ ꓥ ꓢꓲ ꓞꓳ ꓑ ꓤ ꓟ ꓔꓯ ꓡꓰ ꓠꓴ ꓓꓰ ꓒꓴ ꓠꓸ ꓠꓴ ꓒꓴ ꓠꓸ ꓐꓲ ꓡꓰ ꓠꓬ ꓥ ꓔꓯ ꓩꓴ ꓤ ꓡꓯ ꓐꓯ ꓠꓴ ꓕꓽ ꓐꓯ ꓪꓴꓸ ꓡꓰ ꓟꓯꓼ ꓕꓲ ꓞꓲꓼ ꓡꓰ ꓩꓴ ꓤ ꓟꓽ ꓪ ꓥ꓿ ꓕꓲ ꓞꓲꓼ ꓡꓰ ꓟꓽ ꓪ ꓠꓴ ꓕꓲ ꓜꓶꓻ ꓕꓲ ꓜꓶꓻ ꓟꓳꓼ ꓬꓰ ꓟ ꓕꓲ ꓥꓳ꓿ ꓖꓳ ꓟ ꓑꓶꓸ ꓓꓴ ꓠꓲ ꓣꓳ ꓙ ꓟꓶ ꓙ ꓐꓴ ꓥ ꓟꓲ ꓥꓪ ꓖꓶ ꓠꓸ ꓥ ꓒꓴ ꓟ ꓥ ꓥꓪ ꓖꓶ ꓫꓬ ꓥ ꓥꓪ ꓖꓶ ꓫꓬ ꓠꓴ ꓖꓶ ꓫꓬ ꓢꓲ ꓠꓲ ꓥ ꓞꓹ ꓞꓹ ꓐꓲ ꓕꓲ ꓟ ꓕꓲ ꓡꓰ ꓡꓯ ꓐꓯ ꓠꓲ ꓖꓳ ꓡꓱ ꓬꓰ ꓠ ꓔꓳ ꓫꓵꓽ ꓥ ꓐꓷ ꓥ꓿ ꓟꓽ ꓥ ꓥꓳ ꓐꓯ ꓠꓬ ꓞꓳ ꓑ ꓤ ꓔꓯ ꓡꓰ ꓕꓽ ꓦ ꓡꓱ꓿ ꓞꓳ ꓑ ꓤ ꓟ ꓔꓯ ꓡꓰ ꓦ ꓡꓱ ꓥꓳ ꓐꓯ ꓠꓬ ꓠꓲꓹ ꓞꓹ ꓟꓽ ꓒꓬꓱꓼ ꓡ꓿ ꓖꓳ ꓟ ꓑꓶꓸ ꓓꓴ ꓠꓲ ꓠꓲꓹ ꓞꓹ ꓦꓲ ꓕꓳ ꓗꓪ ꓔꓲ ꓢꓲ ꓠꓲ ꓮꓸ ꓫꓵ ꓬꓰ ꓠ ꓔ ꓐꓯ ꓜꓽ ꓦꓵ ꓠꓱ ꓦꓵ ꓠ ꓗꓹ ꓫꓵꓽ ꓥ ꓐꓷ ꓥ ꓡꓳ ꓐꓯ ꓠꓴ ꓥ꓿ ꓖꓳ ꓟ ꓑꓶꓸ ꓓꓴ ꓠꓲ ꓕꓲ ꓦ ꓣꓳ ꓗꓪ ꓙꓳ ꓠꓲ ꓕꓲ ꓣꓳ ꓮꓽ ꓜꓲ ꓬꓰ ꓕꓯ ꓖꓳ ꓕꓲ ꓣꓳ ꓟ ꓠꓴ ꓥ ꓠꓴ ꓐꓱ ꓥ ꓥꓳ ꓐꓯ ꓠꓬ ꓠꓲꓹ ꓞꓹ ꓘꓰꓸ ꓢꓲ ꓟ ꓠꓲꓹ ꓞꓹ ꓬꓰ ꓢꓲ ꓠꓲ ꓮꓽ ꓘꓶꓸ ꓠꓲꓹ ꓞꓹ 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 ꓦꓲ ꓕꓳ ꓗꓪ ꓔꓲ ꓠꓹ ꓟ ꓬꓲ ꓓꓴ ꓬꓲ ꓡꓯ ꓐꓯ ꓠꓴ ꓟ ꓥ꓿ ꓬꓲ ꓢꓯꓼ ꓖꓶ ꓠꓲꓹ ꓫꓵ ꓪ ꓟ ꓑꓶꓸ ꓓꓴ ꓠꓲ ꓠꓬꓲꓸ ꓠꓬꓲ ꓟ ꓦꓬꓼ ꓠꓬꓲ ꓗꓪ ꓮꓽ ꓠꓱ ꓦꓬꓼ ꓠꓬꓲ ꓡꓰ ꓟꓽ ꓥ꓿ ꓮꓽ ꓠꓱ ꓦꓬꓼ ꓠꓬꓲ ꓗꓪ ꓡꓰ ꓠꓲ ꓟꓽ ꓥ꓿ ꓜꓶꓻ ꓟꓴ ꓡ ꓟ ꓦꓬꓼ ꓠꓬꓲ ꓗꓪ ꓥ ꓟ ꓑꓶꓸ ꓓꓴ ꓠꓲ ꓮ ꓡꓲ ꓥ ꓡꓯꓹ ꓙꓳ ꓟ ꓦꓬꓼ ꓠꓬꓲ ꓗꓪ ꓥ ꓟ ꓑꓶꓸ ꓓꓴ ꓠꓲ ꓮ ꓡꓲ ꓟ ꓥ ꓟꓲ ꓣꓳ ꓙ ꓟꓶ ꓙ ꓐꓴ ꓥ ꓟꓲ ꓕꓲ ꓡꓲ ꓬꓰ ꓠ ꓗꓹ ꓫꓵꓽ ꓥ ꓐꓷ꓿ ꓞꓳ ꓑ ꓤ ꓔꓯ ꓡꓰ ꓕꓽ ꓥꓳ ꓡꓳꓸ ꓠ ꓗꓹ ꓫꓵꓽ ꓥ ꓐꓷ ꓐꓯ ꓠꓴ ꓟ ꓥ꓿ ꓪ ꓟ ꓑꓶꓸ ꓓꓴ ꓮꓽ ꓙꓵ ꓢꓴ ꓔꓯ ꓥ ꓕꓲ ꓟ ꓙꓽ ꓗꓴ ꓠꓲꓹ ꓢꓲ ꓠꓲ ꓐꓯ ꓘꓶ꓿ ꓪ ꓟ ꓑꓶꓸ ꓓꓴ ꓦꓲ ꓢꓲ ꓒ ꓧꓪ ꓟꓶ ꓟꓽ ꓓ ꓢꓴ ꓗꓷ ꓡ ꓗꓴ ꓥ ꓥ ꓟꓽ ꓥ ꓕꓯ ꓣꓳ ꓢꓲ ꓠꓬꓹ ꓕꓯ ꓞꓳ ꓑ ꓤ ꓟ ꓠꓬ ꓡꓰ ꓕꓲ ꓡꓰ ꓖꓶ ꓡ ꓟ ꓔꓯ ꓣꓳ ꓞꓳ ꓑ ꓤ ꓬꓲ ꓓꓲꓽ ꓡ ꓟ ꓓꓲꓽ ꓡ ꓟ ꓔꓯ ꓡꓰ ꓣꓳ ꓠꓽ ꓠꓬꓲ ꓤ ꓤ ꓡꓰ ꓕꓲ ꓟꓶ ꓠꓴ ꓔꓲ ꓧꓽ ꓠꓬꓹ ꓕꓯ ꓠꓬ ꓟꓽ ꓓꓲꓽ ꓡꓳ ꓫꓵꓽ ꓖꓶ ꓙꓳ ꓥ꓾ ꓠꓴ ꓐꓱ ꓞꓳ ꓡꓰ ꓫꓵꓽ ꓖꓶ ꓙꓳ ꓥ꓿ ꓖꓳ ꓟ ꓑꓶꓸ ꓓꓴ ꓠꓲ ꓣꓳ ꓙ ꓟꓶ ꓙ ꓐꓴ ꓔꓯ ꓛꓱꓽ ꓗꓪ ꓥ ꓟꓲ ꓢꓯꓼ ꓕꓴ ꓠ ꓗꓹ ꓫꓵꓽ ꓥ ꓐꓷ ꓐꓯ ꓟ ꓥ꓿ ꓕꓽ ꓟꓲ ꓡꓰ ꓥ꓿ ꓖꓳ ꓟ ꓑꓶꓸ ꓓꓴ ꓠꓲꓹ ꓞꓹ ꓥ꓿ ꓮ ꓟꓶ ꓥ ꓩꓰ-ꓢꓲ-ꓐꓴ ꓗꓪ ꓥ ꓟꓲ ꓮꓽ ꓘꓶꓸ ꓙꓳ ꓥ꓿ ꓠꓲꓹ ꓞꓹ ꓠꓯꓸ ꓦꓬꓼ ꓕꓽ ꓠꓯꓸ ꓦꓲ ꓕꓴ ꓗꓪ ꓔꓲ ꓡꓯꓼ ꓒꓯꓹ ꓝꓸ ꓣꓳ ꓣꓳ ꓐꓯ ꓟ ꓠꓲꓹ ꓞꓹ ꓔꓲ ꓡ ꓓꓴ ꓬꓲ ꓡꓯ ꓥ꓿ ꓟꓽ ꓔꓲ ꓡ ꓥꓳ ꓐꓯ ꓠꓯ ꓮꓽ ꓙꓵ ꓐꓽ ꓡꓳ ꓩꓴ ꓠꓽ ꓔꓲ ꓗꓷ ꓬꓰ ꓥꓳ ꓐꓯ ꓠꓴ ꓟ ꓮꓽ ꓙꓵ ꓢꓴ ꓔꓯ ꓧꓪ ꓧꓪ꓿